ꓬꓲ ꓠꓯꓸ ꓟ ꓣꓳ ꓡꓲ-ꓢꓴ ꓬꓲꓼ ꓤ ꓠꓬꓲ ꓤ ꓐꓴ ꓔꓯ ꓙꓳ-ꓢ-ꓟꓲ ꓗꓪ ꓐꓰ ꓮ-ꓐ-ꓡ-ꓦ ꓙ ꓖꓴ ꓗꓪ ꓐꓰ ꓠꓻ ꓐ ꓕꓲ ꓠꓬꓲ ꓕꓱ ꓡꓱ ꓢꓯꓼ ꓖꓶ ꓪ ꓟ ꓑꓳꓸ ꓓꓴ ꓮꓽ ꓘꓶꓸ ꓫꓸ ꓟꓳ ꓪ꓿ ꓮ ꓟꓶ ꓠꓻ ꓐ ꓢ ꓗꓪ ꓐꓰ ꓢꓯꓼ ꓖꓶ ꓢꓲ ꓠꓲ ꓬꓲ ꓘꓶꓽ ꓢꓷꓼ ꓠꓲꓹ ꓫꓸ ꓡꓳ꓿ ꓠꓻ ꓐ ꓕꓲ ꓠꓻ ꓐ ꓠꓬꓲ ꓗꓪ ꓮ-ꓐ-ꓡ-ꓦ ꓙꓵꓻ ꓠꓲꓹ ꓗꓪ ꓐꓰ ꓬꓲ ꓳ' ꓟꓶ ꓘꓴꓽ ꓠꓯꓸ ꓗꓪ ꓬꓲ ꓠꓲꓹ ꓟ ꓥꓳꓺˍ ꓟ ꓮ ꓐꓲ ꓕꓲ ꓟ ꓡꓰ ꓙꓳˍ ꓟ ꓕꓱ ꓟ ꓔꓯ ꓐꓹ ꓐ ꓪꓴ-ꓢ ꓔꓯ ꓬꓲ ꓙꓵꓻ ꓠꓲꓹ ꓠꓵ ꓠꓲꓹ ꓗꓪ ꓐꓰ ꓔꓲ ꓖꓶ ꓗꓪ ꓔꓲ ꓖꓶˍ ꓟ ꓗꓪ ꓐꓰ ꓐꓹ ꓐ ꓪꓴ-ꓢ ꓡꓰ ꓬꓲ ꓔꓯ ꓟꓴꓽ ꓗꓪ ꓗꓴꓷꓼ ꓗꓪ ꓗꓳ ꓤ ꓡꓰ ꓐꓰ ꓟꓲ ꓠꓯ ꓗꓪ ꓧꓶꓽ ꓚꓰ ꓡꓰ ꓐꓰ ꓶꓼ ꓥꓳꓽ ꓙꓱꓽ ꓖꓶ ꓢꓲ ꓶꓼ ꓫꓬ ꓪˍ ꓟ ꓐꓹ ꓐ ꓪꓴ-ꓢ ꓥ ꓟꓲ ꓮ-ꓐ-ꓡ-ꓦ ꓗꓪ ꓐꓰ ꓕꓲ ꓤ ꓟꓲ ꓠꓯ ꓡ ꓞꓳ ꓕꓱ ꓟ ꓔꓯ ꓬꓰ-ꓢꓴ ꓢꓲ ꓒꓽ ꓔꓯ ꓔꓲ ꓖꓶˍ ꓟ ꓗꓪ ꓐꓰ ꓣꓳ ꓠꓬ ꓬꓰ-ꓢꓴ ꓢꓲ ꓒꓽ ꓔꓯ ꓘꓳ ꓣꓴ ꓢꓲ ꓠꓲ ꓬꓲ ꓖꓳ ꓓꓱ ꓕꓱ ꓟ ꓔꓯ ꓜꓽ ꓑ ꓑ ꓐꓯˍ ꓟ ꓬꓲ ꓢꓱꓽ ꓐꓯˍ ꓟ ꓘꓶꓽ ꓫꓵꓽ ꓕꓱ ꓟ ꓔꓯ ꓓꓳꓽˍ ꓟ ꓗꓪ ꓐꓰ ꓣꓳ ꓠꓬ ꓝꓮꓲ ꓕꓲ ꓗꓪ ꓐꓹ ꓐ ꓪꓴ-ꓢ ꓮ ꓐꓲ ꓐꓹ ꓐ ꓪꓴ-ꓢ ꓶꓼ ꓫꓬ ꓪˍ ꓟ ꓕꓱ ꓟ ꓔꓯ ꓣꓳ ꓑ ꓙꓽ ꓪꓳ꓿ ꓖꓳ ꓠꓬ ꓝꓮꓲ ꓠꓻ ꓐ ꓢ ꓗꓪ ꓐꓰ ꓠꓬ ꓖꓳ ꓦꓬꓼ ꓠꓬꓲ ꓗꓪ ꓠꓲꓽ ꓖꓴ ꓢꓴ ꓐꓴ ꓠꓬ ꓬꓲ ꓪꓽ ꓤ ꓠꓱ ꓐꓴ ꓔꓯ ꓕꓱ ꓡꓱ ꓛꓴ ꓔꓲꓸˍ ꓟ ꓕꓱ ꓡꓱ ꓫꓵꓽ ꓣꓳ ꓑ ꓙꓽ ꓪꓳ꓿ ꓖꓳ ꓟ ꓘꓴꓽ ꓠꓯꓸꓼ ꓗꓪ ꓮ-ꓐ-ꓡ-ꓦ ꓠꓬ ꓠꓲꓽ ꓖꓴ ꓢꓴ ꓕꓯꓽ ꓢꓳ ꓬꓲ ꓙꓵꓻ ꓠꓲꓹ ꓕꓯ ꓟ ꓔꓯ ꓬꓲ ꓥ ꓟꓲ ꓐꓯ ꓟꓸ ꓖꓶ ꓐ ꓡ ꓡꓳ ꓐꓰ ꓐꓯˍ ꓟ ꓡꓰ ꓐꓰ ꓠꓬꓲꓸ ꓠꓬꓲ ꓣꓳ ꓗꓳ ꓡꓳ ꓗꓪ ꓥ ꓟꓲ ꓟꓽ ꓦ ꓡꓱ ꓢꓴ ꓠꓬ ꓬꓲ ꓪꓽ ꓠꓬ ꓠꓯꓼ ꓠꓯꓼ ꓔꓴ ꓡ ꓕꓯ ꓬꓲ ꓪꓽ ꓠꓲꓽ ꓔꓯ ꓬꓲ ꓪꓽ ꓪꓴꓸ ꓓꓵ ꓕꓱ ꓔꓬ ꓟ ꓬꓲ ꓪꓽ ꓪꓴ-ꓢ ꓟꓲ ꓠꓯ ꓪꓴ-ꓢ ꓕꓱ ꓟ ꓔꓯ ꓬꓲ ꓪꓽ ꓠꓬ ꓠꓬꓲ ꓖꓴ ꓖꓶˍ ꓡꓳ꓾ ꓬꓲ ꓙꓱ ꓖꓶˍ ꓡꓳ꓾ ꓔꓲ ꓖꓶ ꓡꓲꓸ ꓖꓶˍ ꓡꓳ꓿ ꓠꓬꓲꓸ ꓠꓬꓲ ꓣꓳ ꓪꓴ-ꓢ ꓦ ꓡꓱ ꓢꓴ ꓠꓬ ꓕꓲ ꓞꓲꓼ ꓕꓲ ꓑ ꓢꓯꓼ ꓟꓬ ꓖꓶ ꓢꓴ ꓐꓹ ꓐ ꓪꓴ-ꓢ ꓔꓯ ꓬꓲ ꓪꓽ ꓕꓯꓼ ꓢꓴ ꓣꓳ ꓠꓬ ꓟꓲꓽ ꓠꓲ ꓮ-ꓐ-ꓡ-ꓦ ꓡꓰ ꓐꓰ ꓔꓲ ꓖꓶ ꓐ ꓡ ꓝꓲ ꓐꓰ ꓢꓯꓼ ꓖꓶ ꓠꓲꓹ ꓫꓵˍ ꓡꓳ꓿ ꓠꓴ ꓔꓲ ꓖꓶˍ ꓟ ꓠꓬ ꓐꓹ ꓐ ꓪꓴ-ꓢ ꓐꓱ ꓶ ꓟꓽ ꓥ꓾ ꓠꓴ ꓐꓱ ꓶ ꓡꓯꓼ ꓥ ꓡꓳ꓿ ꓮ-ꓐ-ꓡ-ꓦ ꓠꓬ ꓬꓲ ꓙꓵꓻ ꓠꓲꓹ ꓗꓪ ꓐꓰ ꓔꓲ ꓖꓶˍ ꓟ ꓑꓳꓸ ꓓꓴ ꓬꓲ ꓝꓮꓲ ꓕꓲ ꓗꓪ ꓶꓼ ꓫꓬ ꓪˍ ꓟ ꓡꓰ ꓐꓰ ꓠꓬꓲꓸ ꓠꓬꓲ ꓠꓴ ꓙꓵꓻ ꓠꓲꓹ ꓗꓪ ꓐꓰ ꓠꓴ ꓠꓵꓻ ꓠꓲꓹ ꓗꓪ ꓐꓰ ꓪꓴ-ꓢ ꓔꓯ ꓔꓲ ꓖꓶˍ ꓟ ꓠꓬ ꓠꓴ ꓟꓬꓽ ꓡ ꓓꓴ ꓠꓴ ꓐꓱ ꓶ ꓶꓼ ꓫꓬ ꓪ ꓓꓴ ꓡꓯꓼ ꓥ ꓡꓳ꓿ ꓖꓳ ꓟ ꓑꓳꓸ ꓓꓴ ꓟꓸ ꓟꓲ ꓕꓱ ꓟ ꓔꓯ ꓙꓽ ꓜꓲꓼ ꓐ ꓡ ꓝꓲ ꓐꓰ ꓠꓵꓻ ꓠꓲꓹ ꓗꓪ ꓐꓰ ꓢꓯꓼ ꓖꓶ ꓠꓲꓹ ꓫꓵˍ ꓡꓳ꓿ ꓠꓻ ꓐ ꓢ ꓗꓪ ꓬꓲ ꓘꓶꓽ ꓢꓲꓼ ꓢꓲ ꓠꓲ ꓮꓽ ꓘꓶꓸ ꓬꓰ ꓙꓰˍ ꓟ ꓢꓯꓼ ꓖꓶ ꓠꓲꓹ ꓫꓵˍ ꓟ ꓠꓬ ꓖꓳ ꓦꓬꓼ ꓠꓬꓲ ꓗꓪ ꓮ-ꓐ-ꓡ-ꓦ ꓐꓴ ꓦꓬꓼ ꓠꓬꓲ ꓗꓪ ꓤ ꓠꓱ ꓐꓴ ꓔꓯ ꓛꓴ ꓔꓲꓸˍ ꓟ ꓦꓬꓼ ꓠꓬꓲ ꓥ ꓡꓳ꓿ ꓖꓳ ꓡꓱ ꓥ ꓟꓲ ꓮ ꓟꓶ ꓦꓬꓼ ꓠꓬꓲ ꓗꓪ ꓠꓬ ꓟꓲ ꓠꓯ ꓢꓲ ꓠꓲ ꓙꓳ ꓢꓴ ꓐꓴ ꓪ ꓔꓲ ꓐꓴ ꓡꓰ ꓖꓽˍ ꓟ ꓑꓳꓸ ꓓꓴ ꓕꓱ ꓡꓱ ꓫꓵꓽ ꓦ ꓡꓱ ꓚꓱꓹ ꓠꓬ ꓮꓽ ꓟꓬꓹ ꓟꓽ ꓙꓳ ꓒꓬꓹ ꓩꓴ ꓗꓷ ꓟ ꓥ ꓡꓳ꓿ ꓖꓳ ꓡꓱ ꓥ ꓟꓲ ꓠꓲꓽ ꓪ ꓔꓲ ꓢ-ꓓꓯ ꓕꓱ ꓟ ꓠꓬ ꓮ ꓡꓲ ꓐꓰ ꓖꓳꓼ ꓠꓲꓹ ꓣꓱꓽ ꓢꓲ ꓠꓲ ꓮ ꓟꓶ ꓦꓬꓼ ꓠꓬꓲ ꓗꓪ ꓥ ꓟꓲ ꓕꓱ ꓡꓱ ꓫꓵꓽ ꓦ ꓡꓱ ꓙꓱꓹ ꓗꓪ ꓟꓲꓽ ꓬꓰ ꓔꓬ ꓡꓳ ꓐꓰ ꓐꓯˍ ꓟ ꓜꓽ ꓜꓲꓼ ꓢꓲ ꓠꓲ ꓣꓳ ꓪꓴ-ꓢ ꓦ ꓡꓱ ꓢꓴ ꓥ ꓟꓲ ꓕꓱ ꓡꓱ ꓫꓵꓽ ꓪ ꓕꓴˍ ꓟ ꓗꓪ ꓟꓽ ꓓꓵꓽ ꓬꓰ ꓠꓹ ꓟ ꓐꓱ ꓖꓶ ꓤ ꓟꓳ ꓠꓹ ꓟ ꓐꓱ ꓖꓶ ꓠꓸ ꓐ ꓢ ꓗꓪ ꓐꓰ ꓢꓯꓼ ꓖꓶ ꓠꓲꓹ ꓫꓵˍ ꓡꓳ꓿ ꓖꓳ ꓠꓬ ꓮ ꓟꓶ ꓦꓬꓼ ꓠꓬꓲ ꓗꓪ ꓠꓬ ꓮ ꓡꓲ ꓫꓵꓽ ꓠꓲꓽ ꓪ ꓔꓲ ꓕꓱ ꓠꓲꓽ ꓕꓱ ꓟ ꓠꓬ ꓮ ꓡꓲ ꓐꓰ ꓟꓲꓽ ꓬꓰ ꓔꓬ ꓡꓳ ꓐꓰ ꓐꓯ ꓕꓯ ꓠꓬ ꓣꓳ ꓪꓴ-ꓢ ꓟꓽ ꓦ ꓡꓱ ꓢꓴ ꓥ ꓟꓲ ꓪꓴ-ꓢ ꓦ ꓡꓱ ꓢꓴ ꓕꓲ ꓐꓱ ꓥ ꓟꓲ ꓢꓷꓸ ꓢꓲ ꓠꓲ ꓟꓽ ꓥ ꓠꓬ ꓟꓽ ꓢꓷꓸ ꓢꓲ ꓠꓲ ꓕꓱ ꓡꓱ ꓬꓰ ꓔꓬ ꓟ ꓮꓽ ꓟꓬꓹ ꓙꓳˍ ꓡꓳ꓿ ꓮ ꓡꓲ ꓐꓰ ꓬꓰ ꓔꓬ ꓡꓳ ꓐꓰ ꓐꓯ ꓕꓯ ꓠꓬ ꓤ ꓠꓱ ꓙꓳ ꓡ ꓠꓬ ꓚꓲ ꓛꓬ ꓟꓽ ꓠꓱ ꓠꓬ ꓮ ꓡꓲ ꓬꓰˍ ꓡꓳ꓿ ꓠꓯ ꓞꓲꓼ ꓤ ꓠꓯ ꓞꓲꓼ ꓗꓸ ꓢꓲ ꓠꓲ ꓢꓰꓼ ꓔꓬ ꓡꓳ꓿ ꓕꓱ ꓡꓱ ꓫꓵꓽ ꓠꓯ ꓞꓲꓼ ꓤ ꓠꓯ ꓞꓲꓼ ꓗꓸ ꓢꓲ ꓠꓲ ꓕꓱ ꓡꓱ ꓬꓰ ꓩꓴ ꓗꓷ ꓕꓯ ꓠꓬ ꓦꓲ ꓛꓲ ꓘꓴ ꓠꓯꓸ ꓗꓪ ꓙꓳˍ ꓟ ꓤ ꓠꓱ ꓕꓱ ꓟ ꓠꓬ ꓮꓸ ꓔꓳꓸ ꓞꓹ ꓟ ꓡꓰ ꓐꓰ ꓞꓻ ꓢꓯꓼ ꓕꓱ ꓡꓱ ꓟꓬꓽ ꓡ ꓢꓲ ꓠꓲ ꓬꓲ ꓟꓽ ꓔꓳꓹ ꓐ ꓡ ꓢꓲ ꓠꓲ ꓫꓵꓻ ꓘꓶꓽ ꓬꓰ ꓢꓲ ꓠꓲ ꓤ ꓠꓱ ꓕꓱ ꓟ ꓠꓬ ꓞꓰꓻ ꓡ ꓟ ꓥ ꓡꓳ꓿ ꓮꓽ ꓠꓱ ꓟꓷꓽ ꓠꓱ ꓦꓬꓼ ꓠꓬꓲ ꓗꓪ ꓠꓬ ꓜꓲꓽ ꓜꓲꓽ ꓐꓬꓹ ꓐꓬꓹ ꓮꓸ ꓔꓳꓸ ꓛꓴ ꓢꓲ ꓠꓲ ꓕꓱ ꓡꓱ ꓤ ꓠꓱ ꓔꓯ ꓛꓴ ꓢꓯꓼ ꓢꓲ ꓠꓲ ꓠꓲꓽ ꓔꓯ ꓔꓲ ꓖꓶˍ ꓡꓳ꓿ ꓮ ꓟꓶ ꓦꓬꓼ ꓠꓬꓲ ꓠꓬ ꓪ ꓔꓲ ꓐꓴ ꓡꓰ ꓖꓽ ꓔ ꓟ ꓑꓳꓸ ꓓꓴ ꓠꓲꓽ ꓪ ꓔꓲ ꓢ-ꓓꓯ ꓠꓬ ꓡ ꓞꓳ ꓓꓵꓽ ꓙꓽ ꓚꓱꓹ ꓗꓪ ꓖꓳꓼ ꓠꓲꓹ ꓣꓱꓽ ꓢꓲ ꓠꓲ ꓠꓯ ꓞꓲꓼ ꓜꓽ ꓢꓲ ꓠꓲ ꓠꓯ ꓞꓲꓼ ꓗꓸ ꓢꓲ ꓠꓲ ꓘꓴꓽ ꓠꓯꓸ ꓗꓪ ꓮꓸ ꓔꓳꓸ ꓛꓴˍ ꓟ ꓡꓰ ꓐꓰ ꓤ ꓠꓱ ꓕꓱ ꓟ ꓔꓯ ꓛꓴ ꓢꓯꓼ ꓢꓲ ꓠꓲ ꓤ ꓠꓱ ꓞꓰꓻˍ ꓟ ꓕꓱ ꓫꓵꓽ ꓮꓽ ꓟꓬꓸ ꓬꓰ ꓔꓬ ꓡꓳ꓿ ꓕꓱ ꓟ ꓠꓬ ꓠꓲꓽ ꓪ ꓔꓲ ꓢ-ꓓꓯ ꓡꓰ ꓖꓳꓼ ꓠꓲꓹ ꓣꓱꓽ ꓔꓬ ꓟ ꓙꓴꓽ ꓬꓲꓹ ꓓꓽ ꓟ ꓥ ꓡꓳ꓿ ꓕꓲ ꓠꓬꓲ ꓕꓲ ꓠꓬꓲ ꓕꓱ ꓡꓱ ꓫꓵꓽ ꓢꓯꓼ ꓔꓬ ꓟ ꓤ ꓠꓱ ꓮꓽ ꓟꓬꓸ ꓟꓲ ꓠꓯ ꓕꓲ ꓡꓳꓸ ꓡꓱꓸ ꓗꓪ ꓙꓳˍ ꓡꓳ꓿ ꓖꓳ ꓟ ꓑꓳꓸ ꓓꓴ ꓕꓱ ꓡꓱ ꓫꓵꓽ ꓗꓪ ꓪꓴ-ꓢ ꓦ ꓡꓱ ꓢꓴ ꓠꓴ ꓪꓽ ꓘꓴ ꓜꓲ ꓢꓴ ꓠꓴ ꓪꓽ ꓦꓲ ꓕꓴ ꓠꓴ ꓪꓽ ꓘꓹ ꓠꓬ ꓕꓱ ꓫꓵꓽ ꓗꓪ ꓬꓰ ꓔꓬ ꓡꓳ ꓐꓰ ꓐꓯ ꓕꓯ ꓠꓬ ꓕꓼ ꓬꓰ ꓐꓰ ꓢꓯꓼ ꓖꓶ ꓠꓲꓹ ꓫꓵˍ ꓡꓳ꓿ ꓠꓽ ꓩꓴ ꓗꓷ ꓐꓰ ꓢꓯꓼ ꓖꓶ ꓠꓲꓹ ꓫꓵˍ ꓡꓳ꓿ ꓢꓲꓽ ꓫꓬ ꓕꓳ ꓶ ꓗꓪ ꓠꓬ ꓡ ꓞꓳ ꓢꓯꓼ ꓟ ꓝꓴꓲ ꓥ ꓡꓳ ꓐꓰ ꓐꓯ ꓔ ꓡꓳ꓿ ꓡ ꓞꓳ ꓢꓯꓼ ꓟ ꓝꓴꓲ ꓕꓯ ꓟ ꓠꓬ ꓙꓱꓽ ꓘꓶꓽ ꓟꓶˍ ꓡꓳ꓿ ꓮ ꓡꓲ ꓫꓵꓽ ꓙꓱꓽ ꓘꓶꓽ ꓟꓲ ꓠꓯ ꓙꓱꓽ ꓘꓶꓽ ꓐꓰ ꓐꓯ ꓔ ꓡꓳ꓿ ꓬꓲ ꓚꓰ ꓬꓲ ꓪꓴꓸ ꓕꓳ ꓶ ꓗꓪ ꓗꓷ ꓬꓲꓼ ꓠꓲ ꓮꓸ ꓐꓱꓽ ꓙ ꓖꓴ ꓣꓳ ꓮꓽ ꓙꓵ ꓢꓴ ꓢꓯꓸ ꓡꓳ꓿ ꓗꓷ ꓬꓲꓼ ꓠꓬ ꓮꓸ ꓐꓱꓽ ꓔꓯ ꓢꓰꓼ ꓩꓴ ꓖꓶˍ ꓟ ꓑꓳꓸ ꓓꓴ ꓐꓹ ꓐ ꓪꓴ-ꓢ ꓠꓬ ꓠꓴ ꓠꓬ ꓟꓲ ꓠꓯ ꓙꓱꓽ ꓘꓶꓽ ꓟꓶˍ ꓥꓳ ꓐꓰ ꓐꓯ ꓔ ꓡꓳ꓿ ꓠꓬꓲꓸ ꓠꓬꓲ ꓤ ꓠꓱ ꓙꓳ ꓢꓲ ꓠꓲ ꓤ ꓠꓱ ꓟꓽ ꓠꓱ ꓢꓲ ꓠꓲ ꓠꓯ ꓞꓲꓼ ꓗꓸ ꓢꓯꓼ ꓢꓴ ꓮꓽ ꓙꓵ ꓠꓯꓸ ꓠꓬ ꓟꓲ ꓠꓯ ꓙꓱꓽ ꓘꓶꓽ ꓟꓶ ꓢꓴ ꓥ ꓡꓳ꓿ ꓟꓲ ꓠꓯ ꓙꓱꓽ ꓘꓶꓽ ꓟꓶ ꓢꓴ ꓠꓬ ꓮ ꓡꓲ ꓐꓰ ꓗꓷ ꓬꓰ ꓥꓳ꓿ ꓟꓲ ꓠꓯ ꓗꓪ ꓶꓼ ꓟꓽ ꓛꓳˍ ꓟ ꓕꓱ ꓡꓱ ꓫꓵꓽ ꓦꓲ ꓕꓴꓽ ꓗꓷ ꓡ ꓥꓳ꓿ ꓘꓹ ꓘꓴ ꓜꓲ ꓞꓳ ꓗꓷ ꓡ ꓥꓳ꓿ ꓕꓱ ꓡꓱ ꓫꓵꓽ ꓙꓳˍ ꓡꓳ ꓐꓰ ꓐꓯ ꓕꓯ ꓠꓬ ꓟꓸ ꓟꓲ ꓕꓱ ꓟ ꓑ ꓙꓽˍ ꓡꓳ ꓐꓰ ꓐꓯ ꓕꓯ ꓠꓬ ꓓꓵꓽ ꓙꓽ ꓒꓳꓹ ꓬꓲꓼ ꓡꓯꓼ ꓐꓰ ꓢꓯꓼ ꓖꓶ ꓠꓲꓹ ꓫꓵˍ ꓡꓳ꓿ ꓝꓮꓲ ꓕꓽ ꓬꓰ ꓐꓰ ꓢꓯꓼ ꓖꓶ ꓠꓲꓹ ꓫꓵˍ ꓡꓳ꓿ ꓐꓹ ꓐ ꓪꓴ-ꓢ ꓟꓽ ꓠꓱ ꓡ ꓞꓳ ꓢꓯꓼˍ ꓟ ꓝꓴꓲ ꓥ ꓡꓳ꓿ ꓠꓲꓽ ꓪ ꓔꓲ ꓢ-ꓓꓯ ꓪ ꓕꓴˍ ꓟ ꓗꓪ ꓠꓴ ꓠꓬ ꓔꓬ ꓢꓯꓼˍ ꓟ ꓥ ꓡꓳ꓿ ꓠꓴ ꓠꓬ ꓠꓲꓽ ꓔꓯ ꓦ ꓡꓱˍ ꓟ ꓕꓲ ꓚ ꓡꓰ ꓥ ꓢꓯꓼ ꓡꓳ ꓐꓯˍ ꓟ ꓜꓽ ꓜꓲꓼ ꓠꓹ ꓟ ꓐꓱ ꓶ ꓟꓸ ꓟꓲ ꓕꓱ ꓟ ꓔꓯ ꓑ ꓙꓽ ꓕꓯ ꓠꓴ ꓧꓪꓸ ꓛꓲ ꓡ ꓝꓲ ꓐꓰ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿